ꓮꓽ ꓙꓵ ꓢꓴ ꓧꓪ ꓧꓪ Radio Veritas Asia ꓗꓪ ꓚꓳ ꓡꓲ-ꓢꓴ ꓥꓳꓽ ꓗꓪ ꓐꓰ ꓓꓴ ꓟ ꓪꓴ-ꓢ ꓖꓶ ꓓꓳ ꓫꓱꓹ ꓓꓳˍ ꓐꓰ ꓟꓲ ꓠꓯ ꓗꓪ ꓟ ꓢꓷꓸ ꓫꓵꓽ ꓢꓷꓸ ꓙꓰ ꓮ ꓟꓬꓹ ꓔꓯ ꓮꓳ-ꓠ-ꓡꓯꓹ ꓓꓰꓽ ꓢꓲ ꓗꓪ ꓚꓳ ꓚ ꓟꓹ ꓔꓬ ꓟ ꓥ ꓡꓳ꓿ ꓪꓯꓼ ꓢꓯꓼ꓾ ꓬꓴ-ꓚꓴ꓾ ꓩꓲ-ꓢꓲ-ꓐꓴ ꓐꓰ ꓪꓰ ꓛꓬ ꓗꓪ ꓚꓳ ꓕꓲ ꓠꓬꓲ ꓡꓱꓸ ꓕꓲ ꓠꓬꓲ ꓕꓲ ꓠꓬꓲ ꓡꓱꓸ ꓚ ꓟꓹ ꓔꓬ ꓟ ꓥ ꓡꓳ꓿RVA ꓡꓲ-ꓢꓴ ꓢꓰꓽ ꓔꓯ ꓘꓳ ꓣꓴ ꓠꓽ ꓠꓹ ꓢꓰꓽ ꓖꓶ ꓔꓬ ꓟ ꓠꓬꓲ ꓤ ꓠꓬꓲ ꓤ ꓐꓴ ꓮꓽ ꓙꓵ ꓧꓪ ꓧꓪ ꓥ ꓡ꓿ ꓠꓬꓲ ꓠꓬꓲ ꓠꓬ ꓘꓴ ꓜꓲ ꓞꓳ ꓘꓳ ꓘꓴ ꓠꓯꓸ ꓗꓪ ꓠꓬꓲ ꓚꓵ ꓫꓵꓽ ꓠꓽ ꓕꓲ ꓠꓽ ꓟ ꓠꓽ ꓢ ꓠꓬꓲ ꓥ ꓡꓳ꓿ ꓠꓬꓲ ꓠꓬꓲ ꓗꓪ ꓣꓳ ꓐꓳ ꓑ ꓙꓽ ꓪ ꓟ ꓠꓬ ꓢꓲ ꓫꓸ ꓕꓳ ꓶ ꓝꓲ ꓵ ꓟ ꓢꓲ ꓫꓸ ꓕꓳ ꓶ ꓗꓪ ꓟ ꓡꓳ ꓒꓱ ꓚꓱꓹ ꓟꓲ ꓠꓯꓸ ꓡ ꓞꓳ ꓞꓳ ꓜꓳ ꓚꓱꓹ ꓐꓰ ꓟꓴꓽ ꓗꓪ ꓡꓯꓼ ꓫꓴ ꓒꓴ ꓥ ꓡꓳ꓿ ꓔꓬ ꓪꓴꓸ ꓕꓲ ꓗꓪ ꓠꓬ ꓠꓬꓲ ꓠꓬꓲ ꓟ ꓢꓲ ꓫꓸ ꓕꓳ ꓶ ꓝꓲ ꓔꓯ ꓢꓲ ꓢꓲ ꓡꓬ ꓮꓽ ꓔꓴ ꓡꓰ ꓵ ꓟ ꓖꓶ ꓩꓴ ꓡ ꓥꓳ꓿ ꓢꓲ ꓒꓽ ꓡꓰ ꓟꓽ ꓔ ꓟ ꓪꓽ ꓘꓴ ꓓꓴ ꓡꓴꓽ ꓘꓹ ꓕꓳ ꓶ 11 ꓕꓱ 1 ꓞꓲ ꓗꓪ ꓐꓰ 4 ꓞꓲ ꓗꓪ ꓛꓲ꓿ ꓕꓲ ꓠꓬꓲ ꓙꓳ ꓠꓬ ꓬꓰ-ꓢꓴ ꓠꓽ ꓟꓴꓽ ꓕꓲ ꓗ ꓗꓪ ꓪꓽ ꓘꓴ ꓔꓬ ꓢꓲ ꓪꓽ ꓘꓴ ꓓꓳ ꓡꓰ ꓠꓬ ꓬꓲ ꓛꓳꓽ ꓒꓰꓹ ꓗꓪ ꓟ ꓕꓲ ꓣꓳ ꓡꓰ ꓢꓲ ꓒꓽꓳ ꓬꓳ-ꓦ ꓡꓰ ꓬꓲ ꓛꓳꓽ ꓒꓰꓹ ꓐꓴ ꓔꓯ ꓪꓽ ꓘꓴ ꓟꓸ ꓖꓶ ꓟ ꓡꓰ ꓐꓰ ꓥꓪ ꓠꓴ ꓔꓯ ꓟꓲ ꓪꓽ ꓘꓴ ꓟꓸ ꓖꓶ ꓡꓰ ꓐꓯ ꓡꓳ꓿ ꓖꓳ ꓕꓯ ꓬꓲ ꓡꓰ ꓬꓲ ꓪꓽ ꓔꓯ ꓠꓴ ꓪꓽ ꓪꓽ ꓘꓴ ꓕꓯ ꓕꓱ ꓡꓱ ꓐꓯ꓾ ꓥꓪ ꓠꓴ ꓐꓹ ꓐꓳ꓾ ꓠꓴ ꓢꓲꓼ ꓫꓬ ꓟ ꓟꓬꓱ ꓔꓯ ꓒꓴ ꓗꓴ ꓝꓲ꓾ ꓠꓴ ꓗꓴꓷꓼ ꓓꓳ ꓡ ꓝꓲ꓾ ꓕꓲ ꓠꓬꓲ ꓐꓱ ꓶ ꓕꓲ ꓠꓬꓲ ꓥꓪ ꓠꓴ ꓣꓱꓽ ꓬꓰ ꓟ ꓤ ꓓꓴ ꓠꓴ ꓡꓰ ꓥꓪ ꓠꓴ ꓔꓯ ꓖꓶ ꓤ ꓡꓰ꓾ ꓥꓪ ꓠꓴ ꓔꓯ ꓛꓬꓻ ꓡ ꓢꓴ ꓮꓽ ꓙꓵ ꓔꓯ ꓥꓪ ꓠꓴ ꓗꓽ ꓘꓶ ꓟ ꓡꓰ ꓐꓰ ꓥꓪ ꓠꓴ ꓝꓴꓲ ꓗꓽ ꓖꓶ ꓡꓰ꓾ ꓫꓵꓽ ꓠꓬꓲ ꓟ ꓗꓪ ꓥꓪ ꓠꓴ ꓔꓯ ꓕꓽ ꓧꓳꓽ ꓓꓳ ꓝꓲ ꓐꓰ ꓐꓰ ꓐꓯ ꓡꓳ꓿ꓟꓴꓽ ꓗꓪ ꓕꓯꓽ ꓢꓲ ꓗꓪ ꓔꓬ ꓟ ꓥꓪ ꓠꓴ ꓐꓹ ꓐꓽ꓾ ꓠꓴ ꓟꓬꓱ ꓢꓲꓽ ꓫꓬ ꓟ ꓔꓯ ꓒꓵꓽ ꓔꓬ ꓝꓲ꓿ ꓠꓴ ꓗꓴꓷꓼ ꓓꓳ ꓡ ꓝꓲ ꓟꓴꓽ ꓗꓪ ꓕꓯꓽ ꓢꓲ ꓗꓪ ꓠꓴ ꓠꓲꓹ ꓡꓶꓽ ꓒꓬꓱꓼ ꓡ ꓟ ꓡꓰ ꓟꓲ ꓠꓯ ꓗꓪ ꓟꓲ ꓒꓬꓱꓼ ꓡ ꓝꓲ꓿ ꓕꓲ ꓠꓬꓲ ꓡꓰ ꓕꓲ ꓠꓬꓲ ꓥꓪ ꓠꓴ ꓣꓱꓽ ꓬꓯꓼ ꓟ ꓙ ꓓꓴ ꓟꓲ ꓠꓬꓲ ꓥꓪ ꓠꓴ ꓔꓯ ꓖꓶ ꓙ ꓡꓯ꓿ ꓥꓪ ꓠꓴ ꓔꓯ ꓛꓬ ꓡ ꓢꓴ ꓔꓯ ꓥꓪ ꓠꓴ ꓖꓽ ꓖꓶˍ ꓟ ꓡꓰ ꓐꓰ ꓠꓴ ꓡꓰ ꓥꓪ ꓠꓴ ꓛꓬ ꓗꓷˍ ꓟ ꓔꓯ ꓖꓽ ꓖꓶ ꓡꓯ꓿ ꓤ ꓠꓬꓲ ꓟ ꓗꓪ ꓥꓪ ꓠꓴ ꓔꓯ ꓕꓽ ꓧꓳꓽ ꓓꓵ ꓙꓰ ꓥ ꓟ ꓗꓪ ꓐꓰ ꓠꓽ ꓥꓪ ꓠꓴ ꓔꓯ ꓚꓴ ꓓꓴ ꓗꓷ ꓡꓯ꓿ ꓮ ꓡꓲꓳ ꓐꓯ ꓠꓬ ꓗꓪ ꓐꓰ ꓗꓪ ꓠꓬ ꓟ ꓐꓰ ꓟꓵ ꓓꓳ ꓠꓬ ꓚꓱ ꓕꓲ ꓑꓹ ꓗꓪ ꓠꓬ ꓔꓲ ꓒ ꓑꓲ-ꓔ ꓙꓽ ꓬꓳ ꓒꓴ ꓡꓰ ꓐꓯ ꓟꓸ ꓗꓷ ꓩꓴ ꓡ ꓟ ꓢꓲ ꓫꓸ ꓕꓳ ꓗꓪ ꓟ ꓡꓳ ꓒꓱ ꓛꓱ ꓔꓯ ꓠ ꓠꓹ ꓓꓴ ꓬꓰ ꓡꓯ꓿ ꓕꓱ ꓕꓲ ꓙꓵꓹ ꓢꓲꓽ ꓫꓬ ꓕꓶꓽ ꓗꓪ ꓟ ꓡꓳ ꓒꓱ ꓚꓱꓹ ꓓꓯ ꓟꓳꓸ ꓢꓪꓸ ꓟ ꓙꓲꓽ ꓗꓪ ꓠꓬ ꓔ ꓟ ꓢꓷ ꓡꓳ ꓒꓱ ꓚꓱꓹ ꓓꓯ ꓟꓳꓸ ꓣꓳꓽ ꓢꓳ ꓓꓴ ꓬꓰ ꓡꓯ꓿ ꓔ ꓟ ꓢꓷ ꓡꓳ ꓒꓱ ꓚꓱꓹ ꓓꓯ ꓟꓳꓸ ꓢꓲꓽ ꓫꓬ ꓕꓶꓽ ꓗꓪ ꓮꓽ ꓟꓬꓹ ꓖ ꓗꓪ ꓣꓳꓽ ꓡꓳꓸ ꓟꓳˍ ꓡꓳ꓿ ꓟꓬꓽ ꓠꓬꓲ ꓐꓶꓸ ꓠꓬꓲ ꓣꓳꓽ ꓢꓷꓸ ꓔ ꓟ ꓠꓬ ꓝꓲ ꓓꓴ ꓒꓳ-ꓡꓳ ꓚꓱꓹ ꓥ ꓡꓳ꓿ ꓒꓳ-ꓡꓳ ꓠꓬ ꓔ ꓟ ꓢꓷ ꓗꓪ ꓟ ꓙꓲ-ꓢꓴ ꓢꓲ ꓤ ꓐꓴ ꓔꓯ ꓢꓰꓼ ꓠꓹ ꓟ ꓐꓰ ꓶ ꓙꓲˍ ꓕꓯ ꓚ ꓚꓱꓹ ꓗꓪ ꓢꓲ ꓒꓽ ꓬꓰ-ꓢꓴ ꓡꓰ ꓟꓳꓸ ꓖꓶ ꓡ ꓢꓲ ꓬꓲ ꓠꓬ ꓠꓲꓹ ꓟ ꓒꓳꓹ ꓡꓰ ꓡ ꓢꓲ ꓠꓬꓲ ꓙꓲ-ꓢꓴ ꓢꓲ ꓤ ꓒꓬꓱꓼ ꓡ ꓟ ꓚꓱꓹ ꓣꓳꓽ ꓮꓽ ꓙꓵ ꓢꓷꓸ ꓔ ꓟ ꓥ ꓡꓳ꓿ ꓖꓳ ꓟ ꓑꓶꓸ ꓓꓴ ꓠꓲ ꓔ ꓟ ꓢꓷ ꓡꓳ ꓒꓱ ꓚꓱꓹ ꓔꓯ ꓣꓳꓽ ꓟꓬꓽ ꓠꓬꓲ ꓢꓷꓸ ꓔ ꓟ ꓥ ꓡꓳ꓿ ꓔ ꓟ ꓢꓷ ꓡꓳ ꓒꓱ ꓔꓯ ꓠꓬ ꓮ-ꓣ-ꓐꓲ ꓥꓳꓽ ꓗꓪ ꓙꓳ ꓠꓯꓸ ꓠꓽ ꓠꓲ ꓓꓲ-ꓟꓯ-ꓢ-ꓗꓸ ꓐꓯ ꓐꓶ ꓥ꓿ ꓖꓳ ꓟ ꓡꓰ ꓐꓰ ꓕꓲ ꓡꓰ ꓢꓲ-ꓣꓲ-ꓬ ꓥꓳꓽ ꓗꓪ ꓙꓳ ꓠꓯꓸ ꓓꓲ-ꓟ-ꓢ ꓐꓯ ꓐꓶ꓾ ꓩ-ꓣꓯ-ꓛ ꓥꓳꓽ ꓗꓪ ꓙꓳ ꓠꓽ ꓠꓲ ꓓ-ꓟ-ꓢ ꓐꓯ ꓐꓶ꓿ ꓕꓱ ꓟ ꓠꓬ ꓢꓲ-ꓣꓲ-ꓬ ꓗꓴꓷꓼ ꓢꓲ-ꓣꓲ-ꓬ ꓞꓳ ꓫꓵꓽ ꓐꓴ ꓐꓰ ꓶ ꓟꓽ ꓓ ꓪꓴꓽ ꓖꓴ ꓡꓰˍ ꓟ ꓡꓳ ꓒꓱ ꓓꓽ ꓟ ꓥ ꓢꓲ ꓠꓬꓲ ꓕꓱ ꓟ ꓠꓬ ꓗꓴꓷꓼ ꓡꓳ ꓒꓱ ꓚꓰ ꓟ ꓥ ꓡꓳ꓿ ꓕꓱ ꓟ ꓠꓬ ꓡꓳ ꓒꓱ ꓦ ꓥ ꓟ ꓓꓯꓽ ꓢꓲ ꓟꓽ ꓓ ꓟꓳꓽ ꓡꓰ ꓟ ꓡꓳ ꓒꓱ ꓠꓯꓸꓼ ꓗꓪ ꓟ ꓕꓲ ꓟ ꓥ ꓐꓷ꓿ ꓔ ꓟ ꓢꓷ ꓡꓳ ꓒꓱ ꓠꓬ ꓡꓲꓽ ꓒꓰꓼ ꓚꓱꓹ ꓓꓯ ꓟꓳꓸ ꓮ-ꓣ ꓞꓳ ꓫꓵꓽ ꓐꓴ ꓐꓰ ꓶ ꓟꓽ ꓓ ꓬꓳꓸ ꓚꓬꓸ ꓟ ꓕꓲ ꓔꓶꓸ ꓥ ꓐꓷ꓿ 2009 ꓘꓳꓼ ꓕꓯ ꓕꓱ ꓟ ꓡꓳ ꓒꓱ ꓗꓪ 1310000 ꓗ ꓔꓯ ꓗꓪ ꓞꓳ ꓤ ꓔꓬ ꓟ ꓡꓳ ꓒꓱ ꓥ ꓐꓷ꓿ ꓬꓲ ꓠꓬ ꓢꓲ-ꓣꓲ-ꓬ ꓗꓴꓷꓼ ꓗꓪ ꓖꓳ ꓟꓶˍ ꓐꓰ ꓐꓶꓽ ꓓꓴꓽ ꓠꓬꓲꓽ ꓗꓴꓸ ꓚ ꓗꓪ ꓙꓳˍ ꓟ ꓡꓳ ꓒꓱ ꓕꓲ ꓒꓱ ꓥ ꓐꓷ꓿ ꓕꓱ ꓟ ꓔ ꓟ ꓢꓷ ꓡꓳ ꓒꓱ ꓗꓪ ꓠꓬ ꓐ-ꓣ-ꓓ ꓐꓯˍ ꓟ ꓬꓲꓽ ꓟ ꓕꓲ ꓟ ꓥ ꓟꓲ ꓬꓰ ꓔꓬ ꓟ ꓥ ꓐꓷ꓿ ꓕꓱ ꓟ ꓡꓳ ꓒꓱ ꓠꓬ BC 2000 ꓘꓳꓼ ꓐꓰ 1000 ꓘꓳꓼ ꓠꓬꓲꓽ ꓗꓴꓸ ꓚ ꓗꓪ ꓯꓸ ꓪꓴꓸ ꓔꓶ ꓡ ꓟ ꓡꓳ ꓒꓱ ꓕꓲ ꓟ ꓥ ꓐꓷ꓿ ꓪꓸ ꓔꓲ ꓳ-ꓟ-ꓬꓸ ꓗ-ꓡꓲ-ꓒꓲ ꓡꓯꓼ ꓒꓯꓹ ꓗꓪ ꓠꓬ ꓕꓱ ꓟ ꓡꓳ ꓒꓱ ꓔꓯ ꓢꓲ-ꓣꓲ-ꓬ ꓗꓴꓷꓼ ꓡꓳ ꓒꓱ ꓓꓽ ꓟ ꓕꓱ ꓡꓰ ꓢꓲ ꓫꓵꓽ ꓥ ꓐꓷ꓿ ꓬꓲ ꓙꓲꓽ ꓡꓳꓹ ꓬꓲ ꓟ ꓘꓳꓼ ꓠꓬ AD 661 ꓘꓳꓼ ꓗꓪ ꓐꓰ 750 ꓘꓳꓼ ꓗꓪ ꓛꓲ ꓥ ꓐꓷ꓿ ꓬꓲ ꓫꓵꓻ ꓗꓷ ꓠꓬꓲ ꓢꓲ ꓗꓪ ꓠꓬ ꓮ-ꓐ-ꓢꓲ ꓓꓯ-ꓠ-ꓢꓲ-ꓔꓲ ꓐꓯˍ ꓟ ꓮ-ꓐ-ꓢꓲ ꓞꓲꓼ ꓤ ꓡꓯꓸ ꓤ ꓐꓴ ꓙꓲˍ ꓟ ꓞꓲꓼ ꓛꓲ ꓡ ꓢꓲ ꓠꓬꓲ ꓖꓳ ꓓꓲ ꓞꓲꓼ ꓗꓪ ꓠꓬ ꓔ ꓟ ꓢꓷ ꓡꓳ ꓒꓱ ꓬꓲ ꓛꓲ ꓔꓯ ꓐꓯ-ꓔꓯ ꓐꓯˍ ꓟ ꓠꓬꓲꓸ ꓠꓬꓲ ꓲ-ꓣꓯ ꓡꓳ ꓒꓱ ꓗꓪ ꓡꓳ ꓒꓱ ꓓꓽ ꓟ ꓖꓳ ꓕꓲ ꓕꓲ ꓘꓴꓸ ꓗꓪ ꓚꓲꓸ ꓩꓴ ꓫꓬꓼ ꓐꓷ꓿ ꓖꓳ ꓡꓱ ꓢꓲ ꓠꓬꓲ ꓪꓸ ꓔꓲ ꓮ-ꓣꓳ-ꓐꓲˍ ꓐꓰ ꓟ-ꓟ-ꓡꓴꓸ ꓞꓲꓼ ꓗꓪ ꓠꓬ ꓔ-ꓟ-ꓢꓷ ꓡꓳ ꓒꓱ ꓠꓬ ꓟꓽ ꓓ ꓬꓳꓸ ꓚꓲˍ ꓟ ꓡꓳ ꓒꓱ ꓓꓽ ꓟ ꓕꓱ ꓡꓰ ꓗꓷ ꓡꓰꓳ ꓫꓬꓼ ꓐꓷ꓿ ꓠꓬꓲꓸ ꓠꓬꓲ ꓠꓬ ꓢꓲ-ꓣꓲ-ꓬ ꓗꓴꓷꓼ ꓡꓳ ꓒꓱ ꓓꓽ ꓟ ꓥ ꓢꓲ ꓠꓬꓲ ꓖꓳ ꓕꓲ ꓘꓴꓸ ꓗꓪ ꓠꓬ ꓗꓴꓷꓼ ꓗꓴꓷꓼ ꓔꓯ ꓙꓲꓽ ꓢꓴ ꓐꓴˍ ꓐꓰ ꓙꓲꓽ ꓢꓴ ꓐꓴ ꓦꓲ ꓮꓽ ꓙꓵ ꓕꓱ ꓕꓲ ꓘꓴꓸ ꓗꓪ ꓙꓳˍ ꓟ ꓥ ꓡꓳ꓿ ꓔ-ꓟ-ꓢꓷ ꓡꓳ ꓒꓱ ꓠꓬ ꓬꓲꓻ ꓡꓴꓽ ꓐꓱ ꓗꓪ ꓙꓳ ꓢꓳꓼ ꓠꓬꓲ ꓠꓬ 2230 ꓛꓲ ꓟꓳꓸˍ ꓟ ꓠꓯꓸꓼ ꓖꓪ ꓙꓳˍ ꓟ ꓡꓳ ꓒꓱ ꓕꓲ ꓟ ꓥ ꓐꓷ꓿ ꓕꓱ ꓟ ꓡꓳ ꓒꓱ ꓠꓬ ꓡꓯ-ꓐ-ꓠꓴ ꓐꓯˍ ꓟ ꓪꓽ ꓜꓱꓽ ꓚꓲ ꓔꓲ ꓗꓪ ꓙꓳˍ ꓟ ꓡꓳ ꓒꓱ ꓕꓲ ꓟ ꓥ ꓐꓷ ꓥ꓿ ꓔ-ꓟ-ꓢꓷ ꓡꓳ ꓒꓱ ꓔꓯ ꓣꓳ-ꓟ ꓪꓸ ꓔꓲ ꓮ-ꓡꓯ-ꓜ-ꓓ ꓓꓽ ꓖꓶ ꓡꓯꓼ ꓒꓯꓹ ꓗꓪ ꓧꓪꓸ ꓡꓰꓳ ꓫꓬꓼ ꓐꓷ꓿ ꓖꓳ ꓡꓱ ꓢꓲ ꓠꓬꓲ BC 64 ꓘꓳꓼ ꓕꓯ ꓠꓽ ꓠꓲ ꓣꓳ-ꓟ ꓪꓸ ꓔꓲ ꓐꓴ ꓙꓲˍ ꓟ ꓠꓯꓸꓼ ꓗꓪ ꓔ-ꓟ-ꓢꓷ ꓡꓳ ꓒꓱ ꓔꓯ ꓠꓬ ꓡꓳ ꓒꓱ 10 ꓟ ꓔꓯ ꓙꓲˍ ꓟ ꓡꓳ ꓒꓱ ꓓꓽ ꓕꓲ ꓟ ꓕꓱ ꓡꓰ ꓬꓰꓳ ꓫꓬꓼ ꓐꓷ꓿ ꓖꓳ ꓟ ꓪꓴꓸ ꓠꓬꓲ ꓠꓲ ꓕꓱ ꓟ ꓔꓯ ꓔꓯ-ꓗ-ꓑꓳ-ꓡꓲ ꓐꓲ ꓕꓱ ꓡꓰ ꓟꓬꓱ ꓫꓬꓼ ꓐꓷ꓿ BC 23 ꓘꓳꓼ ꓗꓪ ꓠꓬ ꓣꓳ-ꓟ ꓪꓸ ꓔꓲ ꓢꓲ-ꓢ ꓮ-ꓗꓷ-ꓢꓲ-ꓔꓴ ꓡꓰ ꓦꓯ-ꓣꓳ ꓓꓽ ꓖꓶ ꓔꓯ ꓡꓯꓼ ꓫꓴ ꓖꓶ ꓫꓬꓼ ꓐꓷ꓿ AD 634 ꓘꓳꓼ ꓗꓪ ꓠꓬ ꓟꓴ-ꓢꓲ-ꓡꓲ ꓮ-ꓣꓸ ꓪꓸ ꓔꓲ ꓥ ꓟ ꓘꓹ-ꓡꓲ ꓲ-ꓐꓷ ꓮ-ꓪ-ꓡꓲ ꓡꓰ ꓕꓱ ꓟ ꓔ-ꓟ-ꓢꓷ ꓡꓳ ꓒꓱ ꓔꓯ ꓧꓪꓸ ꓡꓰꓳ ꓫꓬꓼ ꓐꓷ꓿ ꓖꓳ ꓡꓱ ꓢꓲ ꓠꓬꓲ ꓖꓳ ꓕꓲ ꓙꓵꓹ ꓗꓪ ꓚꓳꓸ ꓠꓲ ꓮ ꓟꓶ ꓗꓪ ꓛꓲ ꓲ-ꓢ-ꓡꓽ ꓙꓲ ꓠꓲꓹ ꓐꓴ ꓙꓰ ꓔꓬ ꓢꓴ ꓠꓯꓸꓼ ꓗꓪ ꓛꓲ ꓡꓰ ꓟ ꓡꓳ ꓒꓱ ꓥ ꓐꓷ꓿ ꓕꓱ ꓟ ꓠꓬ ꓔ-ꓟ-ꓢꓷ ꓡꓳ ꓒꓱ ꓚ ꓟꓲꓽ ꓥ ꓡꓳ꓿ꓥꓪ ꓟꓶ ꓘꓶꓽ ꓗꓪ ꓬꓲ ꓔ ꓕꓯ ꓢ ꓗꓪ ꓢ ꓟꓲ ꓟꓶ ꓟ ꓓꓳ꓿ ꓥꓪ ꓠꓲꓹ ꓟ ꓗꓪ ꓠꓴ ꓔꓯ ꓡꓲ ꓢꓲ ꓙꓬ ꓠꓬꓲ ꓠꓯꓼ ꓠꓯꓼ ꓕꓲ ꓙꓲ ꓗꓪ ꓛꓲ ꓠꓴ ꓕꓲ ꓣꓳ ꓔꓯ ꓡꓰ ꓥꓪ ꓓꓴ ꓙꓽ ꓢꓲ ꓠꓴ ꓒꓬꓱꓽ ꓔꓯ ꓮ ꓐꓲ ꓟꓳꓻ ꓔꓬ ꓟꓶ ꓘꓶꓽ ꓬꓲꓼ ꓔ ꓟꓲ ꓬꓲꓼ ꓟꓶ ꓕꓳ ꓟ ꓓ ꓮꓸ ꓫꓵ ꓙꓽ ꓟꓲ ꓟꓽ ꓘꓪ ꓡ ꓐꓷ꓿ ꓥꓪ ꓒ ꓕꓲ ꓗꓪ ꓠꓴ ꓔꓬ ꓖꓶ ꓡ ꓥꓳ ꓐꓯ ꓮꓸ ꓫꓵ ꓙꓽ ꓟꓲ ꓘꓪ ꓡ ꓐꓷ꓿ ꓝꓮꓲ ꓝꓸ ꓢꓲ ꓠꓬꓲ ꓙꓬ ꓢꓲ ꓔ ꓠꓽ ꓣꓳ ꓡꓰ ꓟꓲ ꓠꓯ ꓡ ꓞꓳ ꓚꓴ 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 ꓔꓯ ꓟꓳꓼ ꓢꓲ ꓙꓽ ꓟꓽ ꓙꓽ ꓩꓴ ꓡ ꓥꓳ꓿ ꓕꓲ ꓟꓴ ꓡꓰ ꓕꓲ ꓟꓴ ꓗꓪ ꓔꓬ ꓟ ꓠꓲ ꓠꓹ ꓟ ꓮ ꓐ ꓟ ꓬꓲꓼ ꓤ ꓠꓬꓲ ꓤ ꓐꓴ ꓮꓽ ꓙꓵ ꓢꓴ ꓔꓯ ꓠꓬꓲ ꓝꓮꓲ ꓕꓲ ꓧꓶꓹ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓥꓪ ꓢꓶ ꓙ ꓟꓳ ꓙ ꓠꓲ ꓫꓬ ꓟ ꓥꓯ ꓞꓳ ꓡꓱ ꓤ ꓐꓴ ꓐꓱ ꓶ ꓬꓰ ꓒꓲ ꓬꓰ ꓛꓬ ꓟ ꓕꓱ ꓟ ꓥꓯ ꓟꓽ ꓙꓬ ꓟ ꓔꓯ ꓢꓷꓸ ꓡꓰ ꓠꓹ ꓟ ꓐꓱ ꓶ ꓢꓶ ꓙ ꓟꓳ ꓙ ꓩꓴ ꓡ ꓟ ꓥ ꓡꓳ꓿ ꓣꓳ ꓮꓽ ꓙꓵ ꓢꓴ ꓬꓲ ꓟꓶ ꓗꓪ ꓛꓲ ꓠꓹ ꓡꓳ ꓖꓶ ꓓꓴ ꓬꓲ ꓡꓯ꓿ ꓮ ꓟꓶ ꓟ ꓜꓶꓻ ꓗꓪ ꓠꓬ ꓬꓰ ꓒꓲ ꓬꓰ ꓛꓬ ꓟ ꓬꓰ ꓒꓲ ꓬꓰ ꓕꓴ ꓔ ꓟ ꓮ ꓟꓬꓹ ꓗꓪ ꓛꓲ ꓟꓬꓽ ꓡ ꓔꓬ ꓟ ꓥ ꓡꓳ꓿ ꓟꓸ ꓟꓲ ꓕꓱ ꓟ ꓔꓯ ꓠꓻ ꓡꓳꓹ ꓔꓬ ꓢꓴ ꓐꓴ ꓥ ꓟꓲ ꓣꓳ ꓚꓳ ꓡꓳ ꓗꓪ ꓬꓲ ꓒꓴ ꓕꓴ ꓔ ꓟ ꓬꓲ ꓒꓲ ꓬꓲ ꓛꓬ ꓟ ꓕꓲ ꓫꓵꓽ ꓔꓯ ꓡꓳꓸ ꓟꓳ ꓪ ꓐꓷˍ ꓥꓳ ꓐꓰ ꓙꓲˍ ꓡꓳ꓿ ꓬꓲ ꓒꓲ ꓬꓲ ꓛꓬ ꓟ ꓕꓱ ꓟ ꓥꓯ ꓣꓳ ꓧꓪ ꓗꓳ ꓓꓳ ꓐꓱ ꓶ ꓟꓽ ꓙꓲˍ ꓐꓰ ꓢꓶ ꓔ ꓢꓲ ꓮꓸ ꓫꓵ ꓪꓴꓸ ꓠꓬꓲ ꓓꓳ ꓔꓬ ꓡ ꓕꓴ ꓔꓬ ꓡ ꓣꓳ ꓒꓲ ꓗꓷ ꓟꓽ ꓓ ꓡ ꓣꓳ ꓮꓽ ꓘꓶꓸ ꓗꓪ ꓛꓲ ꓙ ꓟꓶ ꓓꓴ ꓥ ꓡꓳ꓿ ꓣꓳ ꓐꓱ ꓶ ꓟꓽ ꓙꓲˍ ꓟ ꓔꓯ ꓢꓶ ꓔ ꓢꓲ ꓠꓬꓲ ꓬꓲ ꓒꓲ ꓬꓲ ꓕꓴ ꓔ ꓟ ꓬꓲ ꓒꓲ ꓬꓲ ꓛꓬ ꓟ ꓕꓱ ꓡꓱ ꓫꓵꓽ ꓞꓳ ꓤ ꓥꓯ ꓪꓴꓸ ꓠꓶꓸ ꓟꓽ ꓐꓲ ꓜꓲˍ ꓟ ꓥꓳ ꓐꓰ ꓐꓯ ꓠ ꓗꓹ ꓡꓳ꓿ ꓮꓸ ꓫꓵ ꓪꓴꓸ ꓠꓬꓲ ꓕꓱ ꓡꓱ ꓐꓯˍ ꓐꓯ ꓠꓬ ꓣꓳ ꓗꓳꓸ ꓓꓵꓽ ꓐꓱ ꓶ ꓙꓲ ꓖꓴ ꓟꓽ ꓣꓳˍ ꓟ ꓔꓯ ꓢꓷꓸ ꓦ ꓢꓲ ꓠꓬꓲ ꓠꓴ ꓕꓲ ꓡꓲ ꓬꓰˍ ꓟ ꓠꓬ ꓠꓴ ꓗꓳꓸ ꓓꓵꓽ ꓔꓯ ꓟꓽ ꓠꓲꓹ ꓒꓴˍ ꓟ ꓪꓴ-ꓢ ꓡꓰ ꓠꓴ ꓔꓯ ꓮꓽ ꓘꓶꓸ ꓐꓲ ꓠ ꓚꓰꓼ ꓦ ꓟ ꓔꓯ ꓐꓬ ꓡꓰ ꓝꓲˍ ꓟ ꓕꓱ ꓡꓱ ꓫꓵꓽ ꓗꓪ ꓤꓰꓼ ꓡꓰˍ ꓟ ꓥ ꓡꓳ꓿ ꓥꓪ ꓑ ꓙꓽ ꓪˍ ꓟ ꓟꓸ ꓟꓲ ꓕꓲ ꓟ ꓔꓯ ꓐꓯ ꓟꓸ ꓖꓶ ꓠꓲꓹ ꓫꓵˍ ꓡꓳ꓿ ꓮꓽ ꓠꓴ ꓕꓲ ꓞꓳ ꓘꓹ ꓕꓲ ꓘꓹ ꓗꓪ ꓕꓲ ꓦꓲ ꓡ ꓞꓳ ꓔꓬ ꓥ꓿ ꓬꓲ ꓒꓽ ꓬꓲ ꓟꓽ ꓐꓰ ꓬꓲ ꓤ ꓠꓬꓲ ꓫꓵꓸ ꓔꓬ ꓥ꓿ ꓬꓲ ꓒꓽ ꓢꓲ ꓬꓲ ꓟꓽ ꓠꓬ ꓬꓲ ꓒꓲ ꓬꓲ ꓛꓵꓼ ꓠꓲ ꓬꓲ ꓒꓲ ꓬꓲ ꓕꓴ ꓠꓲ ꓕꓲ ꓡꓲ ꓬꓲ ꓢꓲ ꓦꓲ ꓠꓬꓲ ꓗꓳ ꓔꓬ ꓥ꓿ ꓤ ꓠꓴ ꓔꓯ ꓥ ꓟꓲ ꓮꓽ ꓛꓲ ꓐꓲ ꓟꓽ ꓛꓳ ꓬꓲ ꓤ ꓥ ꓟꓲ ꓟꓽ ꓖꓶ꓿ ꓬꓲ ꓠꓬꓲ ꓫꓵꓸ ꓥ ꓦꓲ ꓘꓴ ꓗꓪ ꓙꓳˍ ꓟ ꓖꓴ ꓙꓴ ꓠꓲꓹ ꓫꓵ ꓮꓽ ꓙꓵ ꓪꓴꓽ ꓗꓷ ꓢꓲ ꓠꓬꓲ ꓬꓲ ꓒꓴ ꓕꓴ ꓬꓲ ꓒꓲ ꓬꓲ ꓛꓵꓼ ꓠꓲ ꓕꓲ ꓡꓲ ꓬꓰˍ ꓥ꓿ ꓬꓲ ꓟꓶ ꓗꓪ ꓬꓲ ꓠꓬꓲ ꓫꓵꓸ ꓥ ꓦꓲ ꓘꓴ ꓠꓯꓸ ꓗꓪ ꓙꓳˍ ꓟ ꓖꓴ ꓙꓴ ꓠꓲꓹ ꓫꓵ ꓮꓽ ꓙꓵ ꓥ ꓟꓲ ꓪꓴꓽ ꓩꓴ ꓖꓴ ꓟ ꓪꓴꓸ ꓠꓬꓲ ꓬꓲ ꓠꓬꓲ ꓫꓵꓸ ꓮꓸ ꓫꓵ ꓒꓴ ꓠꓲ ꓬꓲ ꓒꓴ ꓟꓽ ꓕꓴ ꓡꓰ ꓪ꓿ ꓖꓳ ꓕꓯ ꓬꓲ ꓠꓬꓲ ꓫꓵꓸ ꓬꓲ ꓒꓴ ꓕꓴ ꓪ ꓠꓹ ꓟ ꓐꓱ ꓶ ꓬꓲ ꓤ ꓠꓬꓲ ꓫꓵꓸ ꓔꓯ ꓪꓴꓽ ꓟꓴ ꓗꓷˍ ꓡꓳ ꓐꓰ ꓕꓲ ꓡꓰ ꓢꓶ ꓪˍ ꓡꓳ꓿ ꓣꓳ ꓕꓱ ꓗꓪ ꓙꓽ ꓟꓶ ꓓꓴ ꓮꓽ ꓟꓬꓹ ꓗꓪ ꓛꓲ ꓙꓳˍ ꓡꓳ꓿ ꓮꓸ ꓫꓵ ꓪꓴꓸ ꓠꓬꓲ ꓣꓳ ꓗꓳꓸ ꓓꓵꓽ ꓐꓱ ꓶ ꓙꓲ ꓖꓴ ꓟꓽ ꓙꓳˍ ꓟ ꓬꓲ ꓒꓴ ꓕꓱ ꓟ ꓑꓶꓸ ꓓꓴ ꓠꓲ ꓪꓴ-ꓢ ꓡꓰ ꓣꓳ ꓔꓯ ꓖꓶ ꓦ ꓟ ꓮꓸ ꓟꓲꓽ ꓮꓸ ꓐꓲ ꓔꓯ ꓮ ꓡꓲ ꓢꓲ ꓪꓽ ꓥ ꓢꓷ ꓐꓰ ꓕꓱ ꓡꓱ ꓙꓽ ꓟꓳ ꓓꓴ ꓙꓳˍ ꓟ ꓥ ꓡꓳ꓿ ꓕꓱ ꓡꓱ ꓬꓰˍ ꓟ ꓥ ꓣꓳ ꓤ ꓠꓴ ꓔꓯ ꓟꓽ ꓠꓲꓹ ꓫꓵ꓾ ꓣꓳ ꓗꓳ ꓓꓱ ꓔꓯ ꓟꓽ ꓠꓲꓹ ꓫꓵ꓾ ꓪꓴ-ꓢ ꓡꓰ ꓖꓶ ꓔ ꓟ ꓡꓯꓼ ꓫꓴ ꓔꓯ ꓟꓽ ꓘꓳ ꓣꓴ ꓟꓽ ꓠꓲꓹ ꓫꓵˍ ꓟ ꓪꓴꓸ ꓠꓬꓲ ꓕꓱ ꓡꓱ ꓬꓰˍ ꓟ ꓥ ꓡꓳ꓿ ꓗꓳ ꓡꓱ ꓔ ꓟ ꓪꓴꓸ ꓠꓬꓲ ꓠꓲꓹ ꓠꓹ ꓟ ꓮ ꓐꓽ ꓟ ꓬꓲꓼ ꓤ ꓠꓬꓲ ꓤ ꓐꓴ ꓣꓳ ꓕꓱ ꓡꓱ ꓟꓽ ꓗꓷ ꓡ ꓠꓹ ꓟ ꓐꓱ ꓶ ꓠꓽ ꓣꓳ ꓚꓲ ꓛꓬ ꓣꓳ ꓪꓽ ꓘꓶꓸ ꓗꓪ ꓛꓲ ꓙꓽ ꓟꓳ ꓠꓽ ꓔ ꓟ ꓥ ꓡꓳ꓿ ꓕꓲ ꓐꓱ ꓠꓬ ꓣꓳ ꓗꓳ ꓓꓱ ꓐꓱ ꓶ ꓙꓲ ꓖꓴ ꓟꓽ ꓙꓳˍ ꓟ ꓔꓯ ꓢꓷꓸ ꓡꓰ ꓢꓲ ꓬꓲ ꓒꓴ ꓕꓲ ꓟ ꓔꓯ ꓡꓳ ꓟꓴ ꓗꓷ ꓢꓲ ꓠꓬꓲ ꓙꓲˍ ꓟ ꓕꓲ ꓒꓳꓹ ꓠꓯꓸꓼ ꓗꓪ ꓒꓳꓹ ꓡꓲ ꓡ ꓢꓴ ꓥ ꓟꓲ ꓙꓳˍ꓿ ꓕꓲ ꓐꓱ ꓠꓬ ꓮ ꓟꓶ ꓗꓪ ꓛꓲ ꓣꓳ ꓗꓳ ꓓꓱ ꓐꓱ ꓶ ꓟꓽ ꓙꓲˍ ꓟ ꓔꓯ ꓢꓷꓸ ꓦ ꓥ ꓟꓲ ꓡꓯꓼ ꓫꓵ ꓝꓸ ꓢꓲ ꓣꓱꓽ ꓔꓬ ꓟ ꓕꓲ ꓐꓱ ꓥ ꓟꓲ ꓙꓳˍ ꓡꓳ꓿ ꓕꓱ ꓡꓱ ꓣꓱꓽ ꓔꓬ ꓢꓴ ꓔꓯ ꓮ ꓡꓲ ꓐꓰ ꓠꓲꓹ ꓫꓵˍ ꓐꓰ ꓠꓬ ꓠꓬꓲꓸ ꓠꓬꓲ ꓠꓴ ꓬꓲ ꓒꓴ ꓕꓲ ꓟ ꓔꓯ ꓕꓴ ꓔꓬ ꓐꓯ ꓠꓬ ꓠꓽ ꓟꓶ ꓗꓷ ꓢꓲ ꓠꓲ ꓪꓴ-ꓢ ꓬꓲ ꓙꓵꓻ ꓠꓲꓹ ꓙꓵꓻ ꓠꓯꓸꓼ ꓗꓪ ꓞꓳ ꓫꓵꓽ ꓗꓷ ꓓꓴ ꓬꓲ ꓡꓯ ꓐꓰ ꓐꓯ ꓠꓲꓹ ꓫꓵˍ ꓡꓳ꓿ ꓠꓬꓲ ꓠꓬꓲ ꓐꓶꓹ ꓠꓬꓲ ꓣꓳ ꓞꓳ ꓡꓱꓸ ꓤ ꓐꓴ ꓣꓳ ꓜꓶꓸ ꓔꓯ ꓞꓳ ꓒꓴꓽ ꓢꓲ ꓠꓲ ꓣꓳ ꓜꓶꓸ ꓟꓽ ꓐꓬ ꓡꓰ ꓠꓹ ꓟ ꓢꓯꓼ ꓕꓴ ꓬꓲ ꓡꓯ꓿ ꓣꓳ ꓐꓱ ꓶ ꓮꓸ ꓫꓵ ꓔꓯ ꓫꓵꓽ ꓡꓰ ꓙꓲ ꓖꓴ ꓟꓽ ꓙꓳˍ ꓟ ꓔꓯ ꓡꓳ ꓩꓴ ꓟꓶ ꓗꓷ ꓢꓲ ꓠꓲ ꓣꓳ ꓗꓴꓷꓼ ꓐꓱ ꓶ꓾ ꓣꓳ ꓫꓵꓽ ꓐꓱ ꓶ꓾ ꓣꓳ ꓞꓳ ꓘꓹ ꓐꓱ ꓶ꓾ ꓣꓳ ꓮ ꓐ ꓮ ꓟ ꓐꓱ ꓶ꓾ ꓣꓳ ꓐꓱ ꓶ ꓙꓲ ꓖꓴ ꓙꓳˍ ꓟ ꓟꓲ ꓔꓯ ꓢꓯꓼ ꓕꓴ ꓙꓲ ꓓꓴ ꓬꓲ ꓡꓯ ꓐꓰ ꓕꓱ ꓡꓱ ꓐꓯ ꓠꓲꓹ ꓫꓵˍ ꓟ ꓥ ꓡꓳ꓿ ꓬꓲ ꓒꓲ ꓬꓲ ꓕꓴ ꓔ ꓬꓲ ꓒꓲ ꓬꓲ ꓚꓬꓹ ꓟ ꓕꓱ ꓟ ꓠꓬ ꓣꓳ ꓗꓳ ꓓꓱ ꓮꓸ ꓫꓵ ꓥ ꓟꓲ ꓙꓲ ꓖꓴ ꓟꓽ ꓙꓳ꓿ ꓬꓲ ꓟꓶ ꓗꓪ ꓠꓬ ꓣꓳ ꓪꓴꓸ ꓠꓶꓸ ꓡꓰ ꓐꓬ ꓡꓰ ꓡ ꓢꓲ ꓠꓬꓲ ꓞꓳ ꓤ ꓔꓯ ꓡꓰ ꓟꓽ ꓢꓷ ꓕꓲ ꓡꓰ ꓗꓷ ꓡꓰ ꓡ ꓟ ꓕꓲ ꓫꓵꓽ ꓥ ꓡꓳ꓿ ꓗꓳ ꓟ ꓪꓴꓸ ꓠꓬꓲ ꓕꓲ ꓡꓰ ꓡꓳ ꓫꓵꓽ ꓔꓯ ꓕꓽ ꓣꓱꓽ ꓓꓴ ꓬꓲ ꓡꓯ꓿ ꓮ ꓟꓶ ꓠꓴ ꓣꓱꓽ ꓔꓯ ꓥ ꓟꓲ ꓓꓴꓽ ꓙꓽ ꓒꓳꓹ ꓡꓰ ꓡ ꓢꓲ ꓠꓬꓲ ꓙꓲˍ ꓟ ꓚꓱꓹ ꓠꓯꓸꓼ ꓗꓪ ꓞꓳ ꓫꓱꓽ ꓐ ꓡ ꓠꓹ ꓟ ꓐꓱ ꓶ ꓢꓯꓼ ꓕꓴ ꓙꓰ ꓓꓴ ꓬꓲ ꓡꓯ꓿ ꓮ ꓟꓶ ꓠꓬ ꓬꓲ ꓟꓶ ꓕꓲ ꓚꓳ ꓥ ꓟ ꓟꓴꓽ ꓗꓪ ꓡꓯꓼ ꓫꓴ ꓦ ꓖꓶ ꓙꓵꓹ ꓞꓲ ꓡꓳ꓿ ꓪꓴꓽ ꓓꓲ ꓡꓲ ꓡꓲ ꓐꓳ ꓔ ꓢꓲ ꓖꓴ ꓡꓲ ꓟ ꓘꓳ ꓐꓲ ꓢꓲ ꓢꓲ ꓒꓬꓱꓼ ꓐꓴ ꓡꓲ ꓗꓪ ꓔ ꓟ ꓠꓱ ꓠꓲꓹ ꓙꓳˍ ꓟ ꓦꓲ ꓘꓴꓽ ꓐꓯ ꓟ ꓟꓴꓽ ꓗꓪ ꓕꓲ ꓚꓳ ꓗꓪ ꓐꓰ ꓠꓽ ꓠꓹ ꓔꓬ ꓢꓳ ꓬꓲꓼ ꓤ ꓠꓬꓲ ꓤ ꓒꓳ ꓐꓱ ꓶ ꓡꓯꓼ ꓫꓴ ꓦ ꓖꓶ ꓩꓴ ꓡ ꓥꓳ꓿ ꓬꓲ ꓠꓬꓲ ꓟ ꓡꓲ ꓢꓴ ꓢꓯꓼ ꓚꓱ ꓐꓴ ꓔꓯ ꓐꓯ ꓟꓸ ꓖꓶ ꓡ ꓢꓴ ꓥꓪ ꓠꓬ ꓢꓲ ꓢꓲ ꓡꓬ ꓗꓴ ꓢꓲ ꓟꓲ ꓥ ꓡꓳ꓿ ꓠ ꓡꓳꓸ ꓢꓯꓼ ꓖꓶ ꓔꓬ ꓢꓴ ꓕꓲ ꓣꓳ ꓡꓰ ꓕꓲ ꓣꓳ ꓕꓯ ꓢꓲ ꓗꓪ ꓪꓴ-ꓢ ꓡꓰ ꓶꓼ ꓥꓳ ꓚꓴ ꓖꓶ ꓝꓲ꓿ ꓮꓽ ꓙꓵ ꓢꓴ ꓧꓪ ꓧꓪ ꓔꓬ꓿